ꓡꓴꓽ ꓘꓹ ꓕꓳ ꓶ 4 ꓕꓱ 16 ꓝꓲꓸ ꓗꓪ ꓐꓰ 30 ꓝꓲꓸ ꓗꓪ ꓛꓲ ꓵ ꓥꓳ꓿ ꓬꓰ-ꓢꓴ ꓠꓬ ꓬꓲ ꓪꓴꓽ ꓡ ꓟ ꓟꓵꓽ ꓠ-ꓢ-ꓡꓱ ꓗꓪ ꓛꓲ ꓡ ꓢꓲ ꓬꓲ ꓬꓲ ꓞꓳ ꓡꓰˍ ꓟ ꓡꓰ ꓐꓰ ꓬꓲ ꓠꓬ ꓠꓯ ꓦꓬꓼ ꓠꓬꓲ ꓕꓯ ꓜꓲꓼ ꓦꓲ ꓗꓪ ꓓꓵꓽ ꓙꓰ ꓢꓲ ꓢꓲꓽ ꓫꓬ ꓕꓳ ꓵ ꓠꓹ ꓟ ꓦꓰꓼ ꓔꓴ ꓡ ꓡꓳ꓿ ꓖꓳ ꓡꓱ ꓠꓬ ꓬꓲ ꓪꓽ ꓡꓰ ꓬꓲ ꓔꓯ ꓟꓷꓽ ꓠꓷꓹ ꓝꓸ ꓢꓴ ꓬꓲ-ꓢ-ꓬ ꓕꓳ ꓶ ꓖꓶ ꓢꓲ ꓬꓲ ꓥꓸ ꓗꓷ ꓠꓬ ꓕꓱ ꓡꓱ ꓐꓳ ꓔ ꓟ ꓕꓲ ꓔꓴ ꓧꓪ ꓟꓶ ꓡꓰꓳ꓿ ꓢꓲ ꓒꓽ ꓬꓲ ꓦ ꓠꓬ ꓥꓪ ꓔꓯ ꓥꓳ ꓞꓹ ꓡꓳ꓿ ꓮ ꓡꓲꓳ ꓐꓯ ꓠꓬ ꓞꓳ ꓫꓸ ꓔꓯ ꓶꓼ ꓥꓳꓽ ꓫꓱꓸ ꓥꓳꓽ ꓚ ꓟꓸ ꓖꓶ ꓠꓹ ꓟ ꓬꓲ ꓥꓪ ꓔꓯ ꓟꓲ ꓞꓶꓻ ꓡꓰ ꓟꓲ ꓗꓷꓳ꓿ ꓖꓳ ꓡꓱ ꓢꓲ ꓪꓳꓼ ꓞꓹ ꓢꓴ ꓔꓯ ꓩꓴ ꓗꓷ ꓟ ꓓꓳꓽ ꓐꓰ ꓟꓬ ꓔꓶ ꓠꓬꓲ ꓟꓳꓻ ꓡ ꓠꓹ ꓟ ꓓꓳꓽ ꓚ ꓟꓸ ꓖꓶ ꓝꓲ ꓐꓰ ꓠꓬꓲ ꓬꓯꓼ ꓢꓴ ꓔꓯ ꓩꓴ ꓗꓷ ꓟ ꓓꓳꓽ ꓐꓰ ꓢꓲ ꓒꓽ ꓠꓬ ꓞꓳ ꓤ ꓔꓯ ꓘꓳ ꓣꓴˍ ꓟ ꓚ ꓟꓸ ꓖꓶ ꓠꓹ ꓟ ꓬꓲ ꓥꓪ ꓔꓯ ꓝꓲ ꓩꓴ ꓡ ꓡꓳ ꓐꓰ ꓐꓳ ꓔ ꓡꓳ꓿ ꓬꓲ ꓠꓬ ꓕꓳ ꓶ ꓡꓲ ꓡꓲ ꓗꓷ ꓢꓲ ꓜꓲꓼ ꓦꓲ ꓙꓲꓽ ꓢꓴ ꓔꓯ ꓡꓲ ꓖꓶ ꓢꓲ ꓠꓬ ꓠꓬꓲꓸ ꓠꓸ ꓡꓳ꓿ ꓖꓳ ꓡꓱ ꓢꓲ ꓜꓲꓼ ꓦꓲ ꓗꓪ ꓔꓬ ꓢꓴ ꓮꓽ ꓙꓵ ꓬꓲ ꓔꓯ ꓜꓲꓽ ꓜꓲ ꓡꓳꓸ ꓔꓬ ꓡꓳ꓿ ꓬꓰ-ꓢꓴ ꓠꓬ ꓬꓲ ꓪꓽ ꓔꓯ ꓠꓬꓲꓸ ꓠꓬꓲ ꓢꓲꓽ ꓫꓬ ꓕꓳ ꓶ ꓕꓱ ꓕꓲ ꓕꓱ ꓠꓬ ꓠꓴ ꓪꓽ ꓑ ꓙꓽˍ ꓟ ꓗꓪ ꓐꓲ ꓡꓰꓳ ꓐꓰ ꓐꓯ ꓪꓴꓸ ꓔꓴˍ ꓡꓳ꓿ ꓮꓽ ꓙꓵ ꓢꓴ ꓠꓬ ꓬꓲ ꓔꓯ ꓓꓳꓽ ꓟꓴ ꓢꓲ ꓬꓲ ꓟꓷꓽ ꓠꓷꓹ ꓗꓪ ꓐꓰ ꓓꓳ ꓡ ꓟ ꓣꓱꓽ ꓛꓰ ꓙꓳˍ ꓟ ꓥꓳꓽ ꓔꓯ ꓓꓵꓽ ꓙꓽ ꓟꓶ ꓢꓲ ꓠꓬꓲ ꓕꓱ ꓕꓲ ꓣꓳ ꓠꓬ ꓬꓳ-ꓢꓷ ꓬꓰˍ ꓐꓰ ꓟꓽ ꓥ ꓡ ꓐꓯˍ ꓡꓳ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓕꓱ ꓡꓱ ꓐꓯˍ ꓡꓳ꓿ ꓠꓴ ꓪꓽ ꓠꓬ ꓥ ꓫꓬꓹ ꓒꓽꓳ꓾ ꓠꓴ ꓚꓲ ꓛꓬ ꓠꓽ ꓠꓴ ꓫꓬꓹ ꓐꓯˍ ꓟ ꓥꓳꓽ ꓙꓱ ꓟ ꓐꓰ ꓥꓪ ꓠꓴꓽ ꓑ ꓙꓽˍ ꓟ ꓗ-ꓒꓱ-ꓠꓴ ꓗꓪ ꓠꓴ ꓬꓰˍ ꓟ ꓮꓽ ꓙꓵ ꓠꓴ ꓟꓵꓽ ꓠꓴ ꓡꓳ ꓗꓪˍ ꓟꓲ ꓠꓴ ꓬꓰ ꓐꓰ ꓮ ꓡꓲ ꓥ ꓟꓲ ꓥꓪ ꓔꓯ ꓐꓯ ꓡ ꓥꓳ ꓐꓯˍ ꓡꓳ꓿ ꓝꓮꓲ ꓬꓲ ꓡꓰ ꓥꓪ ꓠꓴ ꓪꓽ ꓔꓯ ꓔꓱꓹ ꓔꓱꓹˍ ꓐꓰ ꓐꓯ ꓖꓶˍ ꓠꓬꓲ ꓟꓷꓽ ꓠꓷꓹ ꓝꓸ ꓢꓴ ꓮꓽ ꓟ ꓔꓯˍ ꓟꓲ ꓬꓲ ꓚꓲ ꓛꓬ ꓟꓵꓽ ꓗꓪ ꓘꓳ ꓣꓴˍ ꓟ ꓟꓽ ꓙꓳ꓿ ꓥꓪ ꓠꓽ ꓠꓴ ꓪꓽ ꓔꓯ ꓔꓱꓹ ꓥꓳꓽ ꓐꓯ ꓖꓶˍ ꓠꓬꓲ ꓬꓲ-ꓡꓲ-ꓬ ꓔꓬ ꓟ ꓦꓬꓼ ꓠꓬꓲ ꓗꓪ ꓠꓬ ꓟꓴꓽ ꓗꓪ ꓕꓯ ꓢ ꓘꓳꓼ ꓐꓶꓽ ꓛꓲꓽ ꓔ ꓟ ꓦꓬꓼ ꓠꓬꓲ ꓗꓪ ꓟꓵꓽ ꓗꓳꓹ ꓓꓵ ꓓꓵ ꓦꓰꓼ ꓟꓷꓼ ꓘꓳꓼ ꓓꓽ ꓟ ꓗꓷ ꓡꓰ ꓕꓯ ꓬꓲ-ꓢꓷ-ꓡꓰ ꓟꓵꓽ ꓗꓪ ꓟꓶꓽ ꓛꓲꓽ ꓟ ꓮꓽ ꓟꓬꓹ ꓙꓳˍ ꓡꓳ꓿ ꓖꓳ ꓡꓱ ꓥ ꓟꓲ ꓢꓲ-ꓓꓳ ꓟꓵꓽ ꓢ-ꓡꓱ-ꓩ-ꓡꓳ ꓒꓱ ꓗꓪ ꓟ ꓟꓶꓽ ꓛꓲꓽ ꓟ ꓕꓲ ꓣꓳ ꓔꓯˍ ꓡꓰ ꓟꓽ ꓥ ꓠꓬ ꓬꓲ ꓪꓽ ꓖꓳ ꓟꓬ ꓟ ꓮꓽ ꓟ ꓔꓬ ꓗꓪˍ ꓟꓲ ꓬꓲ-ꓡꓲ-ꓬ ꓔꓯ ꓟꓽ ꓝꓲ ꓩꓴ ꓙꓰ꓿ ꓟꓷꓽ ꓠꓷꓹ ꓝꓸ ꓢꓴ ꓬꓲ-ꓡꓲ-ꓫꓸ ꓔꓬ ꓕꓯ ꓬꓲ-ꓢꓷ-ꓡꓰ ꓟꓴꓽ ꓗꓪ ꓓꓻ ꓟ ꓩꓴ ꓓꓰ ꓢꓴ ꓮꓽ ꓟꓬꓹ ꓙꓳˍ ꓡꓳ꓿ ꓖꓳ ꓡꓱ ꓥ ꓟꓲ ꓫꓲ-ꓡꓲ-ꓬ ꓢꓴ ꓠꓲ-ꓬ-ꓟꓷ ꓟꓽ ꓥ ꓠꓬ ꓡꓱꓸ ꓐꓯꓼ ꓕꓲ ꓣꓳˍ ꓟꓲ ꓟꓽ ꓫꓬꓹ ꓡꓰ ꓪ ꓐꓯˍ ꓡꓳ꓿ ꓖꓳ ꓡꓱ ꓠꓬ ꓜꓲꓼ ꓦꓲ ꓗꓪ ꓟ ꓡ ꓞꓳ ꓮꓽ ꓙꓵ ꓠꓬ ꓐꓯ ꓘꓶꓽ ꓕꓱ ꓟ ꓑ ꓙꓽ ꓗꓷˍ ꓠꓬ ꓠꓲꓹ ꓟ ꓮꓽ ꓘꓶꓸ ꓦꓶꓸ ꓠꓬꓲ ꓔꓴ ꓢꓲ ꓬꓲ ꓔꓯ ꓡꓳ ꓒꓱ ꓗꓪ ꓐꓰ ꓖꓼ ꓓꓳ ꓙꓰ ꓢꓲ ꓠꓬꓲ ꓬꓲ ꓪꓽ ꓡꓳ ꓒꓱ ꓜꓶꓻ ꓖꓴ ꓪꓽ ꓚꓲ ꓘꓶꓽ ꓗꓪ ꓪꓴꓽ ꓙꓰ ꓢꓲ ꓬꓲ ꓔꓯ ꓓꓵꓽ ꓞꓰꓻ ꓩꓴ ꓗꓷ ꓐꓰ ꓬꓰˍ ꓡꓳ꓿ ꓖꓳ ꓡꓱ ꓥ ꓟꓲ ꓬꓲ ꓠꓽ ꓔꓱꓹ ꓔꓱꓹꓼ ꓐꓰ ꓬꓲ ꓪꓽ ꓗꓳ ꓡꓳ ꓗꓪ ꓐꓰ ꓗꓳꓸ ꓙꓰ ꓢꓲ ꓙꓰˍ ꓡꓳ꓿